ꓮꓽ ꓙꓵ ꓢꓴ ꓔꓯ ꓧꓪꓸ ꓧꓪ ꓟꓲ ꓟꓲ ꓠꓬ ꓮ-ꓡꓯ-ꓢꓯꓸ-ꓓꓲ-ꓬ ꓡꓳ ꓒꓱ ꓗꓪ ꓔꓬ ꓟ ꓢꓲꓽ ꓫꓬ ꓢꓴ ꓢꓯꓸ-ꓣ ꓑ ꓦꓬꓼ ꓠꓬꓲ ꓥꓳ꓿ ꓢꓲꓽ ꓫꓬ ꓢꓴ ꓢꓯꓸ-ꓣ ꓔꓯ ꓲ-ꓙꓲ ꓗꓪ ꓗꓪ 370 ꓘꓳꓼ ꓕꓯ ꓬꓲ ꓔꓯ ꓦꓵꓻ ꓗꓷꓳ꓿ ꓢꓲꓽ ꓫꓬ ꓢꓴ ꓢꓯꓸ-ꓣ ꓠꓬ ꓪꓴ-ꓢ ꓟꓲꓽ ꓟꓯꓻ ꓠꓹ ꓟ ꓐꓱ ꓶ ꓔꓲ ꓒ ꓜꓴ ꓦꓲ ꓗꓪ ꓓꓴꓽ ꓢꓲ ꓔꓲ ꓒ ꓔꓯ ꓪꓽ ꓥ ꓟꓲ ꓒꓬꓱꓼ ꓡꓺꓳ꓿ ꓢꓲꓽ ꓫꓬ ꓢꓴ ꓢꓯꓸ-ꓣ ꓔꓲ ꓒ ꓔꓯ ꓪꓽ ꓒꓬꓱꓼ ꓡ ꓗꓸ ꓠꓯ ꓮ-ꓡꓯ-ꓢꓯꓸ-ꓓꓲ-ꓬ ꓡꓳ ꓒꓱ ꓗꓪ ꓔꓬ ꓟ ꓔꓲ ꓒ ꓓꓽ ꓔꓯ ꓬꓲꓻ ꓙ ꓢꓴ ꓕꓲ ꓪꓽ ꓥ ꓟꓲ ꓒꓬꓱꓼ ꓡꓺꓳ꓿ ꓢꓲꓽ ꓫꓬ ꓢꓴ ꓢꓯꓸ-ꓣ ꓪꓴ-ꓢ ꓟꓲꓽ ꓟꓯꓻ ꓔꓬ ꓟ ꓕꓲ ꓙꓵꓹ ꓗꓪ ꓟꓽ ꓔꓱꓹ ꓟꓽ ꓙꓲˍ ꓟ ꓟꓸ ꓟꓲ ꓚ ꓒ ꓐꓴ ꓡꓰ ꓚˍ ꓟ ꓢꓲ ꓒꓽ ꓬꓰ-ꓢꓴ ꓬꓲ ꓟꓸ ꓟ ꓟ-ꓡꓲ ꓠꓬ ꓢꓲ ꓒꓽ ꓬꓰ-ꓢꓴ ꓬꓲ ꓟꓸ ꓟ ꓟꓽ ꓥ ꓐꓰ ꓚˍ ꓟ ꓟꓸ ꓟꓲ ꓔꓯ ꓢꓲꓽ ꓫꓬ ꓢꓴ ꓢꓯꓸ-ꓣ ꓠꓬ ꓟ-ꓡꓲ ꓠꓬ ꓢꓲ ꓒꓽ ꓬꓰ-ꓢꓴ ꓬꓲ ꓟꓸ ꓚꓵ ꓥꓳ ꓐꓰ ꓟꓸ ꓟꓲ ꓚ ꓟꓸ ꓖꓶ ꓢꓴ ꓢꓲꓽ ꓫꓬ ꓢꓴ ꓕꓲ ꓪꓽ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓞꓳ ꓤ ꓕꓲ ꓪꓽ ꓓꓰꓽ ꓥ ꓪꓴ-ꓢ ꓟꓽ ꓥ ꓐꓰ ꓚˍ ꓟ ꓟꓸ ꓟꓲ ꓔꓯ ꓥ ꓟꓲ ꓢꓲꓽ ꓫꓬ ꓢꓴ ꓢꓯꓸ-ꓣ ꓠꓬ ꓢꓲ ꓒꓽ ꓬꓰ-ꓢꓴ ꓙꓲ-ꓢꓴ ꓠꓬ ꓪꓴ-ꓢ ꓚꓵ ꓥꓳ ꓐꓰ ꓔꓱꓹˍ ꓟ ꓕꓲ ꓒꓳꓹ ꓗꓪ ꓐꓰ ꓟꓸ ꓟꓲ ꓚ ꓟꓸ ꓖꓶ ꓢꓴ ꓕꓲ ꓪꓽ ꓥ ꓡꓳ꓿ ꓢꓲꓽ ꓫꓬ ꓢꓴ ꓢꓯꓸ-ꓣ ꓠꓬ ꓗꓳ-ꓢꓲ-ꓔꓯ-ꓔꓲ-ꓠꓳ-ꓐꓯ ꓡꓳ ꓒꓱ ꓗꓪ ꓔꓲ ꓒ ꓓꓽ ꓙꓵꓽ ꓪ ꓔꓯ 428 ꓘꓳꓼ ꓞꓯ ꓘꓳ ꓣꓴ ꓟꓶ ꓡꓰꓳ꓿ ꓢꓲꓽ ꓫꓬ ꓢꓴ ꓢꓯꓸ-ꓣ ꓔꓲ ꓒ ꓓꓽ ꓙꓵꓽ ꓪ ꓘꓳ ꓣꓴ ꓟꓶˍ ꓟ ꓕꓲ ꓙꓵꓹ ꓗꓪ ꓠꓬ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓕꓲ ꓪꓽ ꓓꓰꓽ ꓥ ꓪꓴ-ꓢ ꓟꓽ ꓥ ꓐꓯˍ ꓟ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓰ ꓚˍ ꓟꓸ ꓟꓲ ꓔꓯ ꓔꓲ ꓒ ꓓꓽ ꓢꓯꓸ-ꓣ ꓠꓬ ꓢꓲ ꓒꓽ ꓬꓰ-ꓢꓴ ꓙꓲ-ꓢꓴ ꓠꓬ ꓪꓴ-ꓢ ꓚꓵ ꓥꓳ ꓐꓰ ꓔꓱꓹˍ ꓟ ꓕꓲ ꓒꓳꓹ ꓗꓪ ꓟꓸ ꓟꓲ ꓚ ꓟꓸ ꓖꓶ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓠꓬ ꓟ-ꓡꓲ ꓠꓬ ꓢꓲ ꓒꓽ ꓬꓰ-ꓢꓴ ꓬꓲ ꓟꓸ ꓟ ꓚꓵ ꓥꓳ ꓐꓰ ꓔꓱꓹˍ ꓟ ꓕꓲ ꓒꓳꓹ ꓗꓪ ꓡꓰ ꓟꓸ ꓟꓲ ꓚ ꓟꓸ ꓖꓶ ꓢꓴ ꓕꓲ ꓪꓽ ꓥ ꓡꓳ꓿ ꓘꓴ ꓙꓲ ꓞꓳ ꓗꓪ ꓔꓬ ꓟ ꓮ ꓣꓳ ꓤ ꓐꓴ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓗꓸ ꓠꓯꓸ ꓟꓽ ꓛꓳ ꓡꓰ ꓠꓹ ꓟ ꓙꓲˍ ꓟ ꓕꓲ ꓒꓳꓹ ꓗꓪ ꓡꓰ ꓢꓲꓽ ꓫꓬ ꓢꓴ ꓢꓯꓸ-ꓣ ꓠꓬ ꓮ ꓕꓯ ꓥ ꓟꓲ ꓬꓲꓻ ꓙ ꓔ ꓙ ꓢꓲ ꓟꓸ ꓟꓲ ꓚ ꓟꓸ ꓖꓶ ꓢꓴ ꓕꓲ ꓪꓽ ꓥ ꓡꓳ꓿ ꓔꓲ ꓒ ꓓꓽ ꓢꓯꓸ-ꓣ ꓐꓽˍ ꓟ 431 ꓘꓳꓼ ꓕꓯ ꓬꓰˍ ꓟ ꓯ-ꓩꓯ-ꓢꓴ ꓡꓳ ꓒꓱ ꓗꓪ ꓬꓰˍ ꓟ Council of Ephesus, ꓯ-ꓩꓯ-ꓢꓴ ꓡꓳ ꓒꓱ ꓗꓪ ꓬꓰˍ ꓟ ꓗꓪ ꓙꓱ ꓜꓲ ꓓꓴ ꓓꓽ ꓟ ꓗꓪ ꓥ ꓟꓲ ꓢꓲꓽ ꓫꓬ ꓢꓴ ꓢꓯꓸ-ꓣ ꓥ ꓟꓲ ꓐꓽˍ ꓟ ꓥ ꓡꓳ꓿ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓔꓯ ꓔꓲ ꓒ ꓪ ꓔꓲ ꓠꓬ ꓘꓴ ꓜꓲ ꓞꓳ ꓗꓪ ꓐꓰ ꓗ ꓔꓳ ꓗꓷˍ ꓟ ꓟꓲ ꓥ ꓡꓳ꓿ ꓢꓲꓽ ꓫꓬ ꓢꓴ ꓢꓯꓸ-ꓣꓷ ꓠꓬ ꓘꓴ ꓜꓲ ꓞꓳ ꓘꓴꓽ ꓠꓯꓸꓼ ꓗꓪ ꓔꓬ ꓟ ꓮ ꓣꓳ ꓤ ꓔꓯ ꓮ ꓕꓯ ꓥ ꓟꓲ ꓬꓲꓼ ꓚ ꓔ ꓙ ꓢꓲ ꓟꓸ ꓟꓲ ꓚ ꓟꓸ ꓖꓶ ꓢꓴ ꓖꓳ ꓟ ꓡꓰ ꓟꓽ ꓞꓲ ꓧꓪꓽ ꓗꓳ ꓓꓵꓽ ꓕꓲ ꓒꓳꓹ ꓗꓪ ꓥ ꓟꓲ ꓦ ꓕꓲ ꓒꓳꓹ ꓗꓪ ꓥ ꓟꓲ ꓬꓲꓼ ꓙ ꓔ ꓙ ꓢꓴ ꓢꓲꓽ ꓫꓬ ꓢꓴ ꓕꓲ ꓪꓽ ꓥ ꓡꓳ꓿ ꓢꓲꓽ ꓫꓬ ꓢꓴ ꓢꓯꓸ-ꓣꓷ ꓬꓲ ꓢꓯꓸ ꓔꓬ ꓟ ꓕꓲ ꓜꓶꓻ ꓗꓪ ꓟꓽ ꓔꓱꓹ ꓟꓽ ꓜꓳꓽˍ ꓟꓸ ꓟꓲ ꓚ ꓒ ꓐꓴ ꓡꓰ ꓚ ꓟ ꓟꓸ ꓟꓲ ꓔꓯ ꓮ ꓕꓯ ꓥ ꓟꓲ ꓟꓽ ꓙꓲˍ ꓟ ꓟꓸ ꓟꓲ ꓚ ꓒ ꓐꓴ ꓔꓯ ꓮ ꓕꓯ ꓥ ꓟꓲ ꓙꓲˍ ꓟ ꓕꓲ ꓒꓳꓹ ꓗꓪ ꓒꓳꓹ ꓡꓲ ꓡ ꓠꓹ ꓟ ꓐꓱ ꓶ ꓢꓯꓸ ꓕꓴ ꓢꓴ ꓕꓲ ꓪꓽ ꓥ ꓡꓳ꓿ ꓟ-ꓡꓲ ꓠꓬ ꓢꓲ ꓒꓽ ꓬꓰ-ꓢꓴ ꓬꓲ ꓟꓸ ꓟ ꓟꓽ ꓥ꓿ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓰ ꓚ ꓟ ꓟꓸ ꓟꓲ ꓔꓯ ꓥ ꓟꓲ ꓟ-ꓡꓲ ꓠꓬ ꓢꓲ ꓒꓽ ꓬꓰ-ꓢꓴ ꓪꓴ-ꓢ ꓬꓲ ꓟꓸ ꓟ ꓚꓵ ꓥꓴ ꓐꓰ ꓔꓱꓹˍ ꓟ ꓕꓲ ꓒꓳꓹ ꓗꓪ ꓧꓳꓽ ꓪꓴꓸ ꓟꓶ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓪꓴ-ꓢ ꓚꓵ ꓥꓴ ꓐꓰ ꓟꓸ ꓟꓲ ꓚ ꓖꓶ ꓢꓲ ꓠꓬꓲ ꓙꓲ-ꓢꓴ ꓢꓲ ꓜꓽ ꓐꓴ ꓔꓯ ꓟꓽ ꓔꓱꓹ ꓟꓽ ꓜꓳꓽ ꓢꓴ ꓙꓲ-ꓢꓴ ꓢꓲ ꓜꓽ ꓐꓴ ꓔꓯ ꓙꓲˍ ꓟ ꓕꓲ ꓒꓳꓹ ꓗꓪ ꓮ ꓕꓯ ꓥ ꓟꓲ ꓧꓳꓽ ꓪꓴꓸ ꓟꓶ ꓢꓴ ꓕꓲ ꓪꓽ ꓟꓲ ꓥ ꓡꓳ꓿ ꓢꓲꓽ ꓫꓬ ꓢꓴ ꓢꓯꓸ-ꓣꓷ ꓠꓬ 444 ꓘꓳꓼ ꓕꓯ 2 ꓘꓳꓼ 73 ꓘꓳꓼ ꓕꓯ ꓟꓲ ꓠꓯ ꓗꓪ ꓐꓰ ꓧꓪꓽ ꓗꓳ ꓓꓵꓽ ꓡꓳꓹ ꓬꓰꓳ꓿ 1882 ꓘꓳꓼ ꓕꓯ ꓘꓴ ꓜꓲ ꓞꓳ ꓠꓬ ꓢꓲꓽ ꓫꓬ ꓢꓴ ꓢꓯꓸ-ꓣꓷ ꓔꓯ Daughter of the Church ꓘꓴ ꓜꓲ ꓞꓳ ꓠꓯꓸꓼ ꓗꓪ ꓟꓲ ꓠꓯ ꓢꓷꓸ ꓠꓲꓹ ꓙ ꓙꓵꓽ ꓢꓷꓸ ꓠꓲꓹ ꓙꓳ ꓒ ꓮ ꓡꓱ ꓕꓲ ꓒꓳꓹ ꓗꓪ ꓟꓬꓹ ꓛꓲ ꓟꓲ ꓓꓳꓽ ꓙꓳˍ ꓟ ꓐꓰ ꓟꓲ ꓓꓳꓽ ꓖꓶ ꓗꓷ ꓢꓴ ꓢꓲꓽ ꓫꓬ ꓢꓴ ꓕꓲ ꓪꓽ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿